ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓥꓪ ꓠꓬꓲ ꓗꓪ ꓣꓳ ꓐꓴ ꓑꓸ ꓙꓽ ꓪ ꓟ ꓠꓬ ꓠꓬꓲꓸ ꓠꓬꓲ ꓟ ꓢꓲꓽ ꓫꓬ ꓕꓳ ꓶ ꓝꓲ꓾ ꓢꓲꓽ ꓫꓬ ꓕꓳ ꓶ ꓗꓪ ꓟ ꓡꓳ ꓒꓱ ꓐꓴ ꓚꓱꓹ ꓐꓰ ꓧꓪꓽ ꓗꓳ ꓓꓱ ꓔꓬ ꓢ ꓓꓴ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓙꓽ ꓪꓴ ꓬꓲ ꓪꓴꓸ ꓕꓲ ꓗꓪ ꓠꓬ ꓙꓲ ꓢꓲ ꓠꓽ ꓠ ꓣꓳ ꓡꓰ ꓠꓬꓲꓸ ꓠꓬꓲ ꓟ ꓢꓲꓽ ꓫꓬ ꓕꓳ ꓶ ꓝꓲ ꓐꓴ ꓔꓯ ꓵ ꓟ ꓖꓶ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓥ ꓟ ꓟ-ꓕꓲ ꓕꓳ ꓶ 5 ꓕꓱ 20 ꓝꓲ ꓗꓪ ꓐꓰ 26 ꓝꓲ ꓗꓪ ꓛꓲ ꓥ ꓡꓳ꓿ ꓠꓳ ꓪ ꓔꓯ ꓥꓪ ꓐꓯ ꓖꓶˍ ꓠꓬꓲ ꓠꓳ ꓪ ꓠꓬ ꓙꓵꓽ ꓗ ꓟꓸ ꓒ ꓐꓴ ꓐꓰ ꓒ-ꓡꓲ-ꓢꓷ ꓐꓴ ꓙꓵꓻ ꓫꓬꓹ ꓟ ꓕꓯꓽ ꓢꓲ ꓟꓽ ꓙꓵꓻ ꓫꓬꓹ ꓕꓯ ꓠꓽ ꓮ ꓡꓲ ꓥ ꓟꓲ ꓟꓴꓽ ꓗꓪ ꓗꓴꓷꓼ ꓗꓪ ꓓꓴꓽ ꓡꓰ ꓟꓽ ꓓ꓿ ꓮꓽ ꓠꓱ ꓟ ꓡ ꓞꓳ ꓔꓯ ꓞꓳ ꓤ ꓢꓰꓼ ꓟꓽ ꓓ ꓐꓯˍ ꓟ ꓐꓰ ꓞꓳ ꓤ ꓢꓰꓼ ꓢꓴ ꓮꓽ ꓟ ꓥ ꓟꓲ ꓐꓯ ꓟꓴ ꓗꓪ ꓐꓰ ꓟꓽ ꓡꓲ ꓗꓷ ꓐꓯˍ ꓟ ꓠꓴ ꓪꓽ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓬꓲ ꓬꓲꓼ ꓬꓲ ꓠꓬꓲ ꓔꓲ ꓣꓳ ꓔꓯ ꓠꓲꓹ ꓟ ꓦꓶ ꓢꓴ ꓠꓬ ꓐꓯ ꓟꓴ ꓗꓪ ꓐꓰ ꓟꓽ ꓡꓲ ꓗꓷ꓿ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓠꓴ ꓠꓬ ꓢꓯꓸ ꓔꓬ ꓟꓲ ꓣꓱꓽ ꓬꓰ ꓗꓴ ꓟꓽ ꓙꓳ ꓐꓯ ꓢꓴˍ ꓟꓲ ꓐꓯ ꓟꓴ ꓜꓲꓼ ꓓꓴ ꓓꓽ ꓟ ꓗꓪ ꓐꓰ ꓡꓲ ꓟꓽ ꓓ꓿ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓒꓲꓹ ꓢꓲ ꓞꓳ ꓟꓶ ꓠꓴ ꓐꓯ ꓢꓴˍ ꓟꓲ ꓛꓬꓽ ꓟꓴ ꓮꓸ ꓔꓳꓸ ꓗꓪ ꓐꓰ ꓡꓲ ꓙꓰ ꓟꓽ ꓓ꓿ ꓖꓳ ꓡꓱ ꓠꓬꓲ ꓔꓲ ꓓꓴ ꓗꓪ ꓠꓴ ꓔꓲ ꓓꓴ ꓔꓲ ꓐꓰ ꓬꓲ ꓔꓬ ꓕꓯ ꓠꓴ ꓬꓲꓼ ꓠꓴ ꓠꓬꓲ ꓕꓲ ꓣꓳ ꓠꓴ ꓔꓯ ꓠꓲꓹ ꓟ ꓫꓸ ꓖꓴ ꓙꓳˍ ꓟ ꓔꓯ ꓓꓴꓽ ꓙꓽ ꓛꓲ ꓡ ꓠꓬ ꓠꓴ ꓔꓲ ꓓꓴ ꓠꓬ ꓔꓲ ꓓꓴ ꓛꓲ ꓔꓲ ꓗꓪ ꓗꓶ ꓔ ꓬꓰ ꓢꓲ ꓬꓲ ꓔꓯ ꓧꓶꓸ ꓕꓯ ꓙꓰ ꓢꓲ ꓠꓬꓲ ꓬꓲˍ ꓐꓰ ꓧꓳꓹ ꓡꓰ ꓧꓳꓹ ꓬꓲ꓿ ꓖꓳ ꓗꓸ ꓠꓯꓸ ꓢꓲˍ ꓡꓰ ꓔꓲ ꓓꓴ ꓔꓲ ꓛꓲˍ ꓡꓳ꓿ ꓠꓴ ꓠꓬ ꓠꓴ ꓔꓯ ꓘꓳꓹ ꓡꓰ ꓧꓳꓹ ꓢꓴˍ ꓐꓰ ꓙ ꓖꓴ ꓗꓪ ꓫꓱꓽ ꓔꓬ ꓢꓰꓽ ꓕꓯˍ ꓡꓰ ꓮꓸ ꓟꓲ ꓬꓲˍ ꓐꓰ ꓧꓳꓹ ꓡꓰ ꓘꓳ꓿ ꓟꓽ ꓥ ꓠꓬ ꓬꓲ ꓡꓰ ꓠꓴ ꓔꓯ ꓐꓯ ꓟꓴ ꓘꓶꓽ ꓢꓲꓽ ꓒ ꓔꓯ ꓡꓰ ꓙꓱ ꓗꓷ ꓢꓲ ꓐꓯ ꓟꓴ ꓘꓶꓽ ꓢꓲꓽ ꓒ ꓡꓰ ꓟꓯꓼ ꓐꓴ ꓔꓯ ꓡꓰ ꓙꓱ ꓗꓷˍ ꓠꓬ ꓠꓴ ꓔꓯ ꓐꓱ ꓓꓴꓽ ꓗꓪ ꓐꓱ ꓗꓷˍ ꓥꓳ꓿ ꓥꓪ ꓡꓰ ꓠꓴ ꓪꓽ ꓔꓯ ꓔꓱꓹ ꓔꓱꓹꓼ ꓐꓯ ꓖꓶˍ ꓠꓬꓲ ꓐꓶꓽ ꓟꓽ ꓖꓴ ꓟ ꓙꓵꓽ ꓒꓬꓸ ꓕꓲ ꓒꓬꓸ ꓡꓰ ꓞꓹ ꓟꓲ ꓖꓳ ꓗꓪ ꓐꓰ ꓠꓴ ꓓꓳ ꓡ ꓟꓽ ꓓ꓿ ꓮ ꓟꓶ ꓱ' ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓑꓸ ꓗꓪ ꓥ ꓟꓲ ꓔꓲ ꓒ ꓑꓲ-ꓔ ꓙꓽ ꓬꓳ ꓒꓴ ꓡꓰ ꓐꓯ ꓟꓸ ꓖꓶ ꓩꓴ ꓡ ꓟ ꓢꓲ ꓫꓸ ꓕꓳ ꓗꓪ ꓟ ꓡꓳ ꓒꓱ ꓐꓴ ꓚꓴ ꓔꓯ ꓠ ꓠꓹ ꓓꓴ ꓬꓲ ꓡꓯ꓿ ꓕꓱ ꓕꓲ ꓙꓵꓹ ꓢꓲꓽ ꓫꓬ ꓕꓶꓽ ꓗꓪ ꓟ ꓡꓳ ꓒꓱ ꓚꓱꓹ ꓓꓯ ꓟꓳꓸ ꓢꓪꓸ ꓟ ꓙꓲꓽ ꓗꓪ ꓠꓬ ꓔ ꓟ ꓢꓷꓸ ꓡꓳ ꓒꓱ ꓚꓱꓹ ꓓꓯ ꓟꓳꓸ ꓣꓳꓽ ꓢꓳ ꓓꓴ ꓬꓰ ꓡꓯ꓿ ꓔ ꓟ ꓢꓷꓸ ꓡꓳ ꓒꓱ ꓚꓱꓹ ꓓꓯ ꓟꓳꓸ ꓢꓲꓽ ꓫꓬ ꓕꓶꓽ ꓗꓪ ꓮꓽ ꓟꓬꓹ ꓖ ꓗꓪ ꓣꓳꓽ ꓡꓳꓸ ꓟꓳˍ ꓡꓳ꓿ ꓟꓬꓽ ꓠꓬꓲ ꓐꓶꓸ ꓠꓬꓲ ꓬꓲꓼ ꓣꓳꓽ ꓢꓷꓸ ꓔ ꓟ ꓠꓬ ꓝꓲ ꓓꓴ ꓒꓳ-ꓡꓳ ꓚꓱꓹ ꓥ ꓡꓳ꓿ ꓒꓳ-ꓡꓳ ꓠꓬ ꓔ ꓟ ꓢꓷꓸ ꓗꓪ ꓟ ꓙꓲ-ꓢꓴ ꓢꓲ ꓤ ꓐꓴ ꓔꓯ ꓢꓰꓼ ꓠꓹ ꓟ ꓐꓲ ꓶ ꓙꓲˍ ꓕꓯ ꓚ ꓚꓱꓹ ꓗꓪ ꓢꓲ ꓒꓽ ꓬꓰ-ꓢꓴ ꓡꓰ ꓟꓳꓸ ꓖꓶ ꓡ ꓢꓲ ꓬꓲ ꓠꓬ ꓠꓲꓹ ꓟ ꓒꓳꓹ ꓡꓰ ꓡ ꓢꓲ ꓠꓬꓲ ꓙꓲ-ꓢꓴ ꓢꓲ ꓤ ꓒꓬꓱꓼ ꓡ ꓟ ꓚꓱꓹ ꓣꓳꓽ ꓮꓽ ꓙꓵ ꓢꓷꓸ ꓔ ꓟ ꓥ ꓡꓳ꓿ ꓖꓳ ꓟ ꓑꓶꓸ ꓓꓴ ꓠꓲ ꓔ ꓟ ꓢꓷꓸ ꓡꓳ ꓒꓱ ꓚꓱꓹ ꓔꓯ ꓣꓳꓽ ꓟꓬꓽ ꓠꓬꓲ ꓢꓷꓸ ꓔ ꓟ ꓥ ꓡꓳ꓿ ꓔ ꓟ ꓢꓷꓸ ꓡꓳ ꓒꓱ ꓔꓯ ꓠꓬ ꓮ-ꓣ-ꓐꓲ ꓥꓳꓽ ꓗꓪ ꓙꓳ ꓠꓯꓹ ꓠꓽ ꓠꓲ ꓓꓲ-ꓟꓯ-ꓢ-ꓗꓸ ꓐꓯ ꓐꓶ ꓥ꓿ ꓖꓳ ꓟ ꓡꓰ ꓐꓰ ꓕꓲ ꓡꓰ ꓢꓲ-ꓣꓲ-ꓬ ꓥꓳꓽ ꓗꓪ ꓙꓳ ꓠꓯꓹ ꓓꓲ-ꓟ-ꓢ ꓐꓯ ꓐꓶ꓾ ꓩ-ꓣꓯ-ꓛ ꓥꓳꓽ ꓗꓪ ꓙꓳ ꓠꓽ ꓠꓲ ꓓ-ꓟ-ꓢ ꓐꓯ ꓐꓶ꓿ ꓕꓱ ꓟ ꓠꓬ ꓢꓲ-ꓣꓲ-ꓬ ꓗꓴꓷꓼ ꓢꓲ-ꓣꓲ-ꓬ ꓞꓳ ꓫꓵꓽ ꓐꓴ ꓐꓲ ꓶ ꓟꓽ ꓓ ꓪꓴꓽ ꓖꓴ ꓡꓰˍ ꓟ ꓡꓳ ꓒꓱ ꓓꓽ ꓟ ꓥ ꓢꓲ ꓠꓬꓲ ꓕꓱ ꓟ ꓠꓬ ꓗꓴꓷꓼ ꓡꓳ ꓒꓱ ꓚꓰ ꓟ ꓥ ꓡꓳ꓿ ꓕꓱ ꓟ ꓠꓬ ꓡꓳ ꓒꓱ ꓦ ꓥ ꓟ ꓓꓯꓽ ꓢꓲ ꓟꓽ ꓓ ꓟꓳꓽ ꓡꓰ ꓟ ꓡꓳ ꓒꓱ ꓠꓯꓸꓼ ꓗꓪ ꓟ ꓕꓲ ꓟ ꓥ ꓐꓷ꓿ ꓔ ꓟ ꓢꓷꓸ ꓡꓳ ꓒꓱ ꓠꓬ ꓡꓲ ꓒꓱ ꓚꓱꓹ ꓓꓯ ꓟꓳꓸ ꓮ-ꓣꓸ ꓞꓳ ꓫꓵꓽ ꓐꓴ ꓐꓲ ꓶ ꓟꓽ ꓓ ꓬꓳꓸ ꓚꓬꓸ ꓟ ꓕꓲ ꓔꓶꓸ ꓥ ꓐꓷ꓿ ꓠꓬꓲ ꓔꓴ ꓗꓴꓸ ꓘꓳ ꓕꓯ ꓕꓱ ꓟ ꓡꓳ ꓒꓱ ꓗꓪ ꓕꓲ ꓪꓽ ꓫꓵꓽ ꓢꓯꓹ ꓕꓲ ꓟꓶꓽ ꓗ ꓔꓯ ꓗꓪ ꓞꓳ ꓤ ꓔꓬ ꓟ ꓡꓳ ꓒꓱ ꓥ ꓐꓷ꓿ ꓬꓲ ꓠꓬ ꓢꓲ-ꓣꓲ-ꓬ ꓗꓴꓷꓼ ꓗꓪ ꓖꓳ ꓟꓶˍ ꓐꓰ ꓐꓶꓽ ꓓꓴꓽ ꓠꓬꓲꓽ ꓗꓴꓸ ꓚ ꓗꓪ ꓙꓳˍ ꓟ ꓡꓳ ꓒꓱ ꓕꓲ ꓒꓱ ꓥ ꓐꓷ꓿ ꓕꓱ ꓟ ꓔ ꓟ ꓢꓷꓸ ꓡꓳ ꓒꓱ ꓗꓪ ꓠꓬ ꓐ-ꓣ-ꓓ ꓐꓯˍ ꓟ ꓬꓲꓽ ꓟ ꓕꓲ ꓟ ꓥ ꓟꓲ ꓬꓰ ꓔꓬ ꓟ ꓥ ꓐꓷ꓿ ꓕꓱ ꓟ ꓡꓳ ꓒꓱ ꓠꓬ BC 2000 ꓘꓳꓼ ꓐꓰ 1000 ꓘꓳꓼ ꓠꓬꓲꓽ ꓗꓴꓸ ꓚ ꓗꓪ ꓯꓸ ꓪꓴꓸ ꓔꓶ ꓡ ꓟ ꓡꓳ ꓒꓱ ꓕꓲ ꓟ ꓥ ꓐꓷ꓿ ꓪꓸ ꓔꓲ ꓳ-ꓟ-ꓬꓸ ꓗ-ꓡꓲ-ꓒꓲ ꓡꓯꓼ ꓒꓯꓹ ꓗꓪ ꓠꓬ ꓕꓱ ꓟ ꓡꓳ ꓒꓱ ꓔꓯ ꓢꓲ-ꓣꓲ-ꓬ ꓗꓴꓷꓼ ꓡꓳ ꓒꓱ ꓓꓽ ꓟ ꓕꓱ ꓡꓰ ꓢꓲ ꓫꓵꓽ ꓥ ꓐꓷ꓿ ꓬꓲ ꓙꓲꓽ ꓡꓳꓹ ꓬꓲ ꓟ ꓘꓳꓼ ꓠꓬ AD 661 ꓘꓳꓼ ꓗꓪ ꓐꓰ 750 ꓘꓳꓼ ꓗꓪ ꓛꓲ ꓥ ꓐꓷ꓿ ꓬꓲ ꓫꓵꓻ ꓗꓷ ꓠꓬꓲ ꓢꓲ ꓗꓪ ꓠꓬ ꓮ-ꓐ-ꓢꓲ ꓓꓯ-ꓠ-ꓢꓲ-ꓔꓲ ꓐꓯˍ ꓟ ꓮ-ꓐ-ꓢꓲ ꓞꓲꓼ ꓤ ꓡꓯꓸ ꓤ ꓐꓴ ꓙꓲˍ ꓟ ꓞꓲꓼ ꓛꓲ ꓡ ꓢꓲ ꓠꓬꓲ ꓖꓳ ꓓꓰ ꓞꓲꓼ ꓗꓪ ꓠꓬ ꓔ-ꓟ-ꓢꓷ ꓡꓳ ꓒꓱ ꓬꓲ ꓛꓲ ꓔꓯ ꓐꓯ-ꓓꓯ ꓐꓯˍ ꓟ ꓠꓬꓲꓸ ꓠꓬꓲ ꓲ-ꓣꓯꓼ ꓡꓳ ꓒꓱ ꓗꓪ ꓡꓳ ꓒꓱ ꓓꓽ ꓟ ꓖꓳ ꓕꓲ ꓘꓴꓸ ꓗꓪ ꓚꓲꓸ ꓩꓴ ꓫꓬꓼ ꓐꓷ꓿ ꓖꓳ ꓡꓱ ꓢꓲ ꓠꓬꓲ ꓪꓸ ꓔꓲ ꓮ-ꓣꓳ-ꓐꓲˍ ꓐꓰ ꓟ-ꓟ-ꓡꓴꓸ ꓞꓲꓼ ꓗꓪ ꓠꓬ ꓔ-ꓟ-ꓢꓷ ꓡꓳ ꓒꓱ ꓠꓬ ꓟꓽ ꓓ ꓬꓳꓸ ꓚꓲˍ ꓟ ꓡꓳ ꓒꓱ ꓓꓽ ꓟ ꓕꓱ ꓡꓰ ꓗꓷ ꓡꓰꓳ ꓫꓬꓼ ꓐꓷ꓿ ꓠꓬꓲꓸ ꓠꓬꓲ ꓠꓬ ꓢꓲ-ꓣꓲ-ꓬ ꓗꓴꓷꓼ ꓡꓳ ꓒꓱ ꓓꓽ ꓟ ꓥ ꓢꓲ ꓠꓬꓲ ꓖꓳ ꓕꓲ ꓘꓴꓸ ꓗꓪ ꓠꓬ ꓗꓴꓷꓼ ꓗꓴꓷꓼ ꓔꓯ ꓙꓲꓽ ꓢꓴ ꓐꓴˍ ꓐꓰ ꓙꓲꓽ ꓢꓴ ꓐꓴ ꓦꓲ ꓮꓽ ꓙꓵ ꓕꓱ ꓕꓲ ꓘꓴꓸ ꓗꓪ ꓙꓳˍ ꓟ ꓥ ꓡꓳ꓿ ꓔ-ꓟ-ꓢꓷ ꓡꓳ ꓒꓱ ꓠꓬ ꓬꓲꓻ ꓡꓴꓽ ꓐꓱ ꓗꓪ ꓙꓳ ꓢꓳꓼ ꓠꓬꓲ ꓠꓬ 2230 ꓛꓲ ꓟꓴˍ ꓟ ꓠꓯꓸꓼ ꓖꓴ ꓙꓳˍ ꓟ ꓡꓳ ꓒꓱ ꓕꓲ ꓟ ꓥ ꓐꓷ꓿ ꓕꓱ ꓟ ꓡꓳ ꓒꓱ ꓠꓬ ꓡꓯ-ꓐ-ꓠꓴ ꓐꓯˍ ꓟ ꓪꓽ ꓜꓱꓽ ꓚꓲ ꓔꓲ ꓗꓪ ꓙꓳˍ ꓟ ꓡꓳ ꓒꓱ ꓕꓲ ꓟ ꓥ ꓐꓷ ꓥ꓿ ꓔ-ꓟ-ꓢꓷ ꓡꓳ ꓒꓱ ꓔꓯ ꓣꓳ-ꓟ ꓪꓸ ꓔꓲ ꓮ-ꓡꓯ-ꓜ-ꓓ ꓓꓽ ꓖꓶ ꓡꓯꓼ ꓒꓯꓹ ꓗꓪ ꓧꓪꓸ ꓡꓰꓳ ꓫꓬꓼ ꓐꓷ꓿ ꓖꓳ ꓡꓱ ꓢꓲ ꓠꓬꓲ BC 64 ꓘꓳꓼ ꓕꓯ ꓠꓽ ꓠꓲ ꓣꓳ-ꓟ ꓪꓸ ꓔꓲ ꓐꓴ ꓙꓲˍ ꓟ ꓠꓯꓸꓼ ꓗꓪ ꓔ-ꓟ-ꓢꓷ ꓡꓳ ꓒꓱ ꓔꓯ ꓠꓬ ꓡꓳ ꓒꓱ ꓞꓲ ꓟ ꓔꓯ ꓙꓲˍ ꓟ ꓡꓳ ꓒꓱ ꓓꓽ ꓕꓲ ꓟ ꓕꓱ ꓡꓰ ꓬꓰꓳ ꓫꓬꓼ ꓐꓷ꓿ ꓖꓳ ꓟ ꓪꓴꓸ ꓠꓬꓲ ꓠꓲ ꓕꓱ ꓟ ꓔꓯ ꓔꓯ-ꓗ-ꓑꓳ-ꓡꓲ ꓐꓰ ꓕꓱ ꓡꓰ ꓟꓬꓱ ꓫꓬꓼ ꓐꓷ꓿ BC 23 ꓘꓳꓼ ꓗꓪ ꓠꓬ ꓣꓳ-ꓟ ꓪꓸ ꓔꓲ ꓢꓲ-ꓢ ꓮ-ꓗꓷ-ꓢꓲ-ꓔꓴ ꓡꓰ ꓦꓯ-ꓣꓳ-ꓓꓷ ꓖꓶ ꓔꓯ ꓡꓯꓼ ꓫꓴ ꓖꓶ ꓫꓬꓼ ꓐꓷ꓿ AD 634 ꓘꓳꓼ ꓗꓪ ꓠꓬ ꓟꓴ-ꓢꓲ-ꓡꓲ ꓮ-ꓣꓸ ꓪꓸ ꓔꓲ ꓥ ꓟ ꓘ-ꓡꓲ ꓲ-ꓐꓷ ꓮ-ꓪ-ꓡꓲ ꓡꓰ ꓕꓱ ꓟ ꓔ-ꓟ-ꓢꓷ ꓡꓳ ꓒꓱ ꓔꓯ ꓧꓪꓸ ꓡꓰꓳ ꓫꓬꓼ ꓐꓷ꓿ ꓖꓳ ꓡꓱ ꓢꓲ ꓠꓬꓲ ꓖꓳ ꓕꓲ ꓙꓵꓹ ꓗꓪ ꓚꓳꓸ ꓠꓲ ꓮ ꓟꓶ ꓗꓪ ꓛꓲ ꓲ-ꓢ-ꓡꓽ ꓙꓲ ꓠꓲꓹ ꓐꓴ ꓙꓰ ꓔꓬ ꓢꓴ ꓠꓯꓸꓼ ꓗꓪ ꓛꓲ ꓡꓰ ꓟ ꓡꓳ ꓒꓱ ꓥ ꓐꓷ꓿ ꓕꓱ ꓟ ꓠꓬ ꓔ-ꓟ-ꓢꓷ ꓡꓳ ꓒꓱ ꓚ ꓟꓲꓽ ꓥ ꓡꓳ꓿ꓞꓳ ꓤ ꓢꓲ ꓠꓬ ꓟꓶ ꓡꓰꓳ ꓝꓴꓲ ꓠꓯꓸ ꓗꓪ ꓝꓲ ꓡꓰꓳ꓿ ꓮ ꓡꓲ ꓐꓯ ꓠꓲꓹ ꓗꓪ ꓟꓽ ꓟꓳ꓿ ꓖꓴ ꓬꓰ ꓮ ꓔꓬ ꓕꓲ ꓝꓲ ꓢꓲ ꓐꓹ ꓪꓴ-ꓢ ꓠꓬꓲ ꓢꓲ ꓠꓬ ꓚ ꓐꓲ ꓟꓲ ꓠꓯ ꓗꓪ ꓡ꓿ ꓠꓴ ꓠꓲ ꓢꓲ ꓐꓹ ꓪꓴ-ꓢ ꓡꓳ ꓔꓯ ꓠꓲ ꓟ ꓠꓬꓲ ꓫꓬ ꓟ ꓗꓪ ꓐꓲ ꓚꓲ ꓖꓶ ꓗꓳ꓿ ꓬꓲ ꓠꓬꓲ ꓣꓳ ꓔꓯ ꓟ ꓠꓲ ꓠꓴ ꓔ ꓥꓳ ꓐꓯ ꓠꓬꓲ ꓥꓳ ꓡꓳ ꓓꓴ ꓟ ꓡꓰ ꓘꓳ ꓫꓵꓻ ꓤ ꓡꓰ ꓘꓳ ꓠꓴ ꓟꓲ ꓗꓪ ꓐꓰ ꓪꓴ-ꓢ ꓤ ꓠꓴ ꓥ ꓟ ꓢꓲ ꓔꓯ ꓟꓳꓻ ꓖꓶ꓿ꓠꓴ ꓠꓲꓹ ꓢꓲ ꓒ ꓪꓴ-ꓢ ꓣꓳ ꓔꓯ ꓟꓲ ꓠꓴ ꓠꓬꓲ ꓫꓸ ꓟ ꓗꓪ ꓡꓰ ꓙꓰ ꓖꓶ ꓗꓷ꓿ ꓠꓬꓲ ꓠꓬꓲ ꓣꓳ ꓔꓯ ꓟ ꓚꓴ ꓖꓶ ꓡ ꓥꓳ ꓐꓯ ꓠꓬꓲ ꓢꓯꓸ ꓟꓬ ꓒꓲ ꓓꓪ ꓡꓰ ꓥꓳ꓿ ꓪꓴ-ꓢ ꓠꓬ ꓠꓴ ꓟꓲ ꓢꓲ ꓒ ꓥꓳ꓿ ꓖꓳ ꓡꓱ ꓠꓬꓲ ꓪꓴ-ꓢ ꓤ ꓠꓱ ꓪꓴ ꓠꓴ ꓟꓲ ꓟꓽ ꓙꓳ ꓟꓽ ꓓ ꓡꓱ ꓙ ꓡꓰ ꓗꓳ ꓫꓵꓻ ꓙ ꓡꓰ ꓗꓳ ꓠꓴ ꓟꓲ ꓗꓪ ꓐꓰ ꓪꓴ-ꓢ ꓤ ꓠꓱ ꓥ ꓟ ꓢꓲ ꓔꓯ ꓟꓳꓻ ꓖꓶ ꓡꓯ꓿ ꓠꓴ ꓟꓲ ꓗꓪ ꓐꓰ ꓪꓴ-ꓢ ꓤ ꓠꓱ ꓥ ꓟ ꓣꓳ ꓟꓳꓻ ꓖꓶ ꓡꓯ꓿ ꓝꓮꓲ ꓝꓸ ꓢꓲ ꓥ ꓟꓲ ꓧꓪꓽ ꓗꓳ ꓓꓱ ꓔꓬ ꓢ ꓓꓴ ꓚꓴ ꓔꓯ ꓢꓲ ꓢꓲ ꓡꓬ ꓗꓴ ꓢꓲ ꓟꓲ ꓡꓰ ꓑꓯꓹ ꓟ ꓖꓴ ꓩꓴ ꓡ ꓥꓳ꓿ ꓮꓽ ꓙꓵ ꓔꓯ ꓧꓪꓽ ꓧꓪ ꓧꓪꓽ ꓗꓳ ꓓꓱ ꓔꓬ ꓢ ꓓꓴ ꓚꓴ ꓔꓯ ꓑꓯꓹ ꓟꓴ ꓖꓽ ꓟ ꓙꓴ ꓗꓪ ꓐꓰ ꓠꓬꓲꓸ ꓠꓬꓲ ꓗꓪ ꓠꓬ ꓐꓲ ꓜꓲꓼ ꓮ ꓟ ꓔꓬ ꓢ ꓚꓱꓹ ꓐꓯ ꓟ ꓔꓯ ꓑꓯꓹ ꓟ ꓖꓴ ꓩꓴ ꓡ ꓥꓳ꓿ ꓔꓬ ꓢ ꓚꓱꓹ ꓐꓰ ꓗꓴꓸ ꓜꓲꓼ ꓜꓳ ꓢꓲ ꓠꓬꓲ ꓮꓽ ꓟꓬꓹ ꓚꓱꓹ ꓑꓯꓹ ꓔꓬ ꓖꓴ ꓡꓳ꓿ ꓟꓲ ꓠꓯ ꓧꓪꓽ ꓗꓳ ꓓꓱ ꓔꓬ ꓢ ꓓꓴ ꓚꓴ WHO ꓡꓰ ꓑꓯꓹ ꓟ ꓠꓬ ꓠꓻ ꓟꓽ ꓜꓳ ꓕꓲ ꓗ ꓔꓬ ꓢ ꓡꓳ ꓐꓰ ꓑꓯꓹ ꓟ ꓐ ꓡ꓿ ꓡ ꓞꓳ ꓕꓲ ꓣꓳ ꓔꓬ ꓢ ꓐꓯ ꓟ ꓠꓬ ꓗꓳꓹ ꓓꓵ ꓕꓲ ꓒꓳꓹ ꓔꓯ ꓟꓳꓼ ꓠꓲꓹ ꓟ ꓕꓲ ꓒꓳꓹ ꓔꓯ ꓟꓳꓼ ꓡꓰ ꓟ ꓞꓲ ꓡ ꓞꓳ ꓕꓲ ꓣꓳ ꓐꓰ ꓕꓲ ꓣꓳ ꓚ ꓡꓯꓽ ꓘꓳˍ ꓟ ꓗꓪ ꓔꓬ ꓢ ꓟ ꓠꓬ ꓠꓬꓲ ꓠꓬ ꓕꓲ ꓣꓳ ꓔꓱꓸ ꓟꓽ ꓔꓬ ꓔꓬ ꓗꓳ ꓡꓳ ꓗꓪ ꓔꓬ ꓢꓴ ꓐꓴ ꓐꓰ ꓫꓸ ꓕꓱ ꓡꓯꓽ ꓘꓳ ꓜꓻ ꓡꓯꓽ ꓘꓳ ꓓꓴ ꓜꓳꓽˍ ꓕꓯ ꓡꓰ ꓚꓵ ꓚꓵ ꓔꓬ ꓢ ꓡꓳ ꓐꓰ ꓐꓯ ꓐ ꓡ ꓡꓳ ꓐꓰ ꓐꓯ ꓡꓳ꓿ ꓖꓳ ꓡꓱ ꓠꓬꓲ ꓐꓲ ꓜꓲꓼˍ ꓟ ꓔꓬ ꓢ ꓚꓱꓹ ꓐꓯˍ ꓟ ꓠꓬ ꓮꓸ ꓫꓵ ꓥ ꓡ ꓐꓯ ꓟ ꓔꓯ ꓝꓮꓲ ꓢꓲ ꓢꓳ ꓣꓴ ꓓꓴ ꓬꓰ ꓡꓯ꓿ ꓔꓬ ꓢ ꓚꓱꓹ ꓐꓰ ꓐꓯ ꓗꓷ ꓠꓬ ꓣꓳ ꓞꓳ ꓤ ꓮꓽ ꓟꓬꓹ ꓢꓷꓸ ꓔ ꓟ ꓠꓬ ꓖꓳ ꓓꓱꓽ ꓐꓰ ꓠꓲꓹ ꓟ ꓔꓬ ꓢ ꓟ ꓥ ꓡꓳ꓿ ꓐꓲ ꓜꓲꓼˍ ꓟ ꓔꓬ ꓢ ꓚꓱꓹ ꓐꓱ ꓶ ꓠꓬ ꓕꓱ ꓠꓬꓲꓽ ꓙꓲˍ ꓡꓰ ꓟ ꓞꓲ ꓠꓲꓹ ꓟ ꓓꓵꓽ ꓙꓽ ꓚꓱꓹ ꓜꓽ ꓜꓲꓼ ꓢꓶ ꓠꓲ ꓚꓱꓹ ꓒꓴ ꓫꓵꓻ ꓔꓯ ꓟꓳꓼ ꓗꓴ ꓜꓲꓼ ꓙꓳˍ ꓟ ꓚꓱꓹ ꓚꓲ ꓛꓬ ꓔꓬ ꓟ ꓟꓵꓽ ꓐꓰ ꓟꓬꓱꓽ ꓬꓰ ꓗꓴ ꓗꓪ ꓞꓲ ꓔꓬ ꓢ ꓠ ꓗꓹ ꓡꓳ ꓐꓰ ꓐꓯ ꓔ ꓡꓳ꓿ ꓕꓱ ꓟ ꓮꓽ ꓙꓵ ꓠꓬ ꓣꓳ ꓗꓴꓸ ꓓꓵ ꓔꓬ ꓢ ꓚꓱꓹ ꓐꓰ ꓝꓸ ꓓꓻˍ ꓟ ꓗꓴꓸ ꓜꓲꓼ ꓙꓳ ꓔꓬ ꓟ ꓚꓱꓹ ꓥ ꓡꓳ꓿ ꓔꓯ ꓥꓳꓽ ꓐꓯ ꓪ ꓠꓬ ꓣꓳ ꓢꓷꓸ ꓠꓲꓹ ꓜꓽ ꓜꓲꓼ ꓚꓱꓹ ꓔꓬ ꓢ ꓕꓯ ꓡꓰ ꓖꓳ ꓓꓱꓽ ꓗꓪ ꓔꓬ ꓟꓽ ꓢ ꓕꓯ ꓠꓻ ꓡ ꓕꓯ ꓠꓯꓸ ꓞꓲ ꓟꓸ ꓒ ꓮ ꓡꓲ ꓕꓲ ꓣꓳ ꓔꓯ ꓗꓪ ꓙꓰ ꓢꓲ ꓠꓬꓲ ꓟꓳꓻ ꓖꓶ ꓠ ꓗꓹ ꓟ ꓮ ꓡꓲ ꓫꓵꓽ ꓚꓱꓹ ꓔꓯ ꓤ ꓟꓳ ꓠ ꓔ ꓟ ꓔꓯ ꓢꓷ ꓐ ꓡ ꓟ ꓥ ꓡꓳ꓿ ꓚꓲ ꓛꓬ ꓔꓯ ꓒꓴ ꓜꓳꓽˍ ꓕꓯ ꓡꓰ ꓔꓬ ꓢ ꓡ ꓓꓴ ꓐꓱ ꓶ ꓠꓯ ꓞꓲ ꓫꓸ ꓡꓳ ꓡ ꓟ ꓥ ꓡꓳ꓿ ꓖꓳ ꓓꓱꓽ ꓔꓬ ꓢ ꓓꓴ ꓚꓱꓹ ꓔꓯ ꓐꓯ ꓕꓯ ꓣꓳ ꓔꓯ ꓠꓻ ꓟꓽ ꓜꓳ ꓕꓯ ꓠꓽ ꓖꓳ ꓓꓱꓽ ꓔꓬ ꓢ ꓟ ꓥ ꓡꓳ ꓐꓰ ꓐꓯ ꓐ ꓡ ꓡꓳ꓿ ꓔꓬ ꓢ ꓕꓯ ꓡꓰ ꓣꓳ ꓙꓰ ꓠꓲꓹ ꓫꓵˍ ꓟ ꓗꓪ ꓙꓰ ꓐ ꓡ꓾ ꓬꓲꓻ ꓠꓲꓹ ꓫꓵˍ ꓟ ꓔꓯ ꓬꓲꓻ ꓐ ꓡ꓾ ꓜꓽ ꓠꓲꓹ ꓫꓵˍ ꓟ ꓔꓯ ꓟꓲ ꓜꓽ ꓐ ꓡ ꓟ ꓥ ꓡꓳ꓿ ꓕꓱ ꓟ ꓔꓯ ꓠꓬ ꓣꓳ ꓮꓽ ꓙꓵ ꓢꓷꓸ ꓔ ꓟ ꓥ ꓡꓳ꓿ ꓠꓻ ꓔꓬ ꓒꓬꓽ ꓔꓬ ꓕꓯ ꓮꓸ ꓫꓵ ꓔꓯ ꓥ ꓟꓲ ꓣꓳ ꓬꓲꓻ ꓟꓽ ꓐ ꓡꓳ꓿ ꓕꓱ ꓡꓱ ꓠꓻ ꓟꓽ ꓜꓳ ꓔꓬ ꓢ ꓠꓹ ꓟ ꓐꓱ ꓶ ꓠꓬ ꓠꓻ ꓡ ꓕꓯ ꓡꓰ ꓠꓻ ꓫꓸ ꓟ ꓟꓽ ꓥ ꓥ ꓟꓽ ꓒꓬꓱꓼ ꓡ ꓕꓯ ꓡꓰ ꓠꓻ ꓒꓬꓱꓼ ꓡ ꓚꓱꓹ ꓔꓯ ꓤ ꓟꓳ ꓠ ꓔ ꓟ ꓥ ꓡꓳ꓿ ꓠꓯ ꓞꓲ ꓟꓸ ꓒ ꓟꓸ ꓟ ꓐꓴ ꓡꓰ ꓐꓯ ꓖꓶ ꓡ ꓟ ꓚꓱꓹ ꓔꓯ ꓞꓳ ꓫꓴ ꓠ ꓗꓹ ꓡꓳ꓿ ꓠꓻ ꓒꓬꓽ ꓡ ꓕꓯ ꓥ ꓟꓲ ꓠꓬ ꓠꓬꓲ ꓠꓻ ꓡ ꓗꓪ ꓞꓲ ꓦꓵꓻ ꓔ ꓟ ꓔꓯ ꓟꓽ ꓬꓲꓻ ꓬꓲ ꓠꓻ ꓫꓸ ꓠ ꓗꓹ ꓡꓳ ꓐꓯ ꓟ ꓔꓯ ꓥ ꓟꓲ ꓟꓽ ꓞꓲ ꓟꓽ ꓡꓯꓼ ꓕꓯ ꓡꓰ ꓣꓳ ꓮꓽ ꓙꓵ ꓢꓷꓸ ꓔ ꓟ ꓥ ꓡꓳ꓿ ꓧꓪꓽ ꓖꓳ ꓓꓱ ꓕꓲ ꓒꓳꓹ ꓗꓪ ꓔꓬ ꓢ ꓓꓴ ꓐꓱ ꓶ ꓠꓬ ꓕꓲ ꓠꓬꓲ ꓕꓲ ꓠꓬꓲ ꓚꓱꓹ ꓬꓰ ꓔꓳ ꓡ ꓠ ꓬꓰˍ ꓟ ꓢꓯꓼ ꓙꓳ ꓡ ꓠ ꓜꓽ ꓓꓳꓽˍ ꓟ ꓐꓰ ꓣꓳ ꓔꓯ ꓠꓻ ꓒꓬꓱꓼ ꓡ ꓝꓲˍ ꓟ ꓠꓻ ꓓꓴ ꓓꓴ ꓡꓰ ꓝꓲˍ ꓟ ꓗꓪ ꓐꓰ ꓤ ꓟꓳˍ ꓟ ꓕꓱ ꓡꓱ ꓬꓰ ꓠ ꓔ ꓟ ꓥ ꓡꓳ꓿ ꓔꓯ ꓥꓳ ꓣꓳ ꓟꓬꓱꓽ ꓬꓰ ꓔꓬ ꓕꓯ ꓠꓻ ꓓꓴ ꓟꓽ ꓓꓴ ꓡꓰ ꓠꓹ ꓟ ꓐꓱ ꓶ ꓤ ꓟꓳ ꓢꓲ ꓟꓬꓱꓽ ꓬꓰˍ ꓟ ꓛꓲ ꓡꓱ ꓜꓲ ꓒꓶꓽ ꓐꓰ ꓬꓲꓻ ꓫꓵꓽ ꓬꓲꓻ ꓙꓰ ꓔꓯ ꓟꓽ ꓣꓱꓽ ꓟ ꓖꓳ ꓓꓱꓽ ꓗꓪ ꓠꓻ ꓟꓽ ꓓꓵꓽ ꓡ ꓠ ꓠꓯ ꓞꓲꓼ ꓗꓹ ꓟ ꓕꓱ ꓡꓱ ꓫꓵꓽ ꓔꓯ ꓬꓰ ꓠ ꓔ ꓟ ꓥ ꓡꓳ꓿ ꓝꓮꓲ ꓖꓳ ꓓꓱꓽ ꓔꓬ ꓢ ꓓꓴ ꓠꓬ ꓣꓳ ꓠꓲꓹ ꓟ ꓔꓬ ꓢ ꓟ ꓐꓰˍ ꓟꓲ ꓝꓸ ꓡꓯꓽ ꓘꓳ ꓓꓻˍ ꓟ ꓥ ꓡꓳ꓿ ꓔꓬ ꓟꓽ ꓢ ꓢꓴ ꓠꓻ ꓔꓬ ꓢꓴ ꓠꓬ ꓠꓲꓹ ꓟ ꓫꓸ ꓠꓲꓹ ꓟ ꓙ ꓡꓰ ꓢ ꓡꓳ꓿ ꓠꓲꓹ ꓟ ꓫꓸ ꓠꓲꓹ ꓟ ꓙ ꓔꓬ ꓢꓴ ꓥ ꓟꓲ ꓬꓲꓼ ꓫꓵꓽ ꓬꓲꓼ ꓙꓰ ꓣꓱꓽ ꓡ ꓟ ꓚꓲ ꓛꓬ ꓞꓳ ꓚꓲ ꓛꓬ ꓟꓽ ꓗꓪ ꓫꓵꓽ ꓟꓽ ꓑꓶꓸ ꓓꓴ ꓔꓬ ꓟꓽ ꓢ ꓗꓷ ꓡ ꓗꓪ ꓡꓳ꓿ ꓠꓲꓹ ꓟ ꓔꓬ ꓢ ꓓꓴ ꓔꓯ ꓐꓯ ꓕꓯ ꓞꓳ ꓤ ꓕꓲ ꓣꓳ ꓠꓬ ꓮ ꓕꓯ ꓥ ꓟꓲ ꓗꓹ ꓞꓲꓽ ꓔꓬ ꓠ ꓗꓹ ꓡꓳ ꓐꓰ ꓐꓯ ꓟ ꓠꓽ ꓟꓽ ꓥ꓿ ꓖꓳ ꓡꓱ ꓥ ꓟꓲ ꓬꓲ ꓠꓲꓹ ꓟ ꓗꓪ ꓒꓬꓱꓼ ꓔꓬ ꓟ ꓬꓲ ꓗꓳ ꓡꓳ ꓗꓪ ꓔꓬ ꓢꓴ ꓐꓴ ꓐꓰ ꓚ ꓡꓯꓽ ꓘꓳ ꓔꓬ ꓟ ꓕꓱ ꓠꓬꓲꓽ ꓫꓵꓽ ꓡꓱꓸ ꓗꓪ ꓔꓬ ꓢ ꓠ ꓗꓹ ꓡꓳ꓿ ꓞꓳ ꓤ ꓕꓲ ꓣꓳ ꓠꓬ ꓠꓲꓹ ꓟ ꓙꓬ ꓠ ꓟꓽ ꓜꓳ ꓕꓲ ꓗ ꓠꓲꓹ ꓟ ꓓꓵꓽ ꓙꓽ ꓘꓶꓻ ꓡꓶꓽ ꓓꓴ ꓠꓲꓹ ꓟ ꓢꓴ ꓢ ꓓꓴ ꓟꓽ ꓜꓳ ꓕꓲ ꓗ ꓐꓰ ꓠꓲꓹ ꓟ ꓔꓬ ꓢ ꓡꓳ ꓐꓰ ꓟꓲ ꓐꓯ ꓟꓽ ꓐ ꓡ ꓟ ꓥ ꓡꓳ꓿ ꓬꓲ ꓠꓬ ꓚꓲ ꓛꓬ ꓤꓶꓻ ꓔꓯ ꓚꓲ ꓛꓬ ꓘꓳ ꓣꓴ ꓢꓲ ꓠꓲꓹ ꓡꓵ ꓗꓴ ꓠ ꓗꓹ ꓡꓳ꓿ ꓫꓸ ꓓꓴ ꓔꓳ ꓚꓳ ꓡ ꓕꓯ ꓫꓵꓽ ꓪꓴꓻ ꓖꓳ ꓟ ꓔꓯ ꓔꓱꓹ ꓟ ꓚꓴꓹ ꓗꓪ ꓐꓰ ꓗꓳ ꓘꓳ ꓙꓰ ꓐ ꓡ ꓠ ꓗꓹ ꓡꓳ꓿ ꓟꓬꓱꓽ ꓬꓰ ꓖꓴ ꓐꓰ ꓦꓲ ꓘꓴꓽ ꓠꓯꓸ ꓗꓪ ꓬꓲ ꓗ ꓚꓳ ꓚꓳ ꓡꓰ ꓔꓬ ꓢꓲ ꓠꓬꓲ ꓠꓲꓹ ꓟ ꓗ ꓞꓲꓽ ꓓꓴ ꓔꓯ ꓧꓪꓽ ꓗꓴ ꓠ ꓗꓹ ꓡꓳ꓿ ꓠꓲꓹ ꓪꓽ ꓟ ꓠꓲꓹ ꓟ ꓜꓳꓽ ꓠ ꓗꓹ ꓡꓳ꓿ ꓚꓲ ꓛꓬ ꓬꓲꓼ ꓐ ꓡ ꓟ ꓔꓯ ꓢꓷꓸ ꓠ ꓗꓹ ꓡꓳ꓿ ꓕꓲ ꓐꓱ ꓠꓬ ꓚꓲ ꓛꓬ ꓬꓲꓼ ꓐ ꓡ ꓟ ꓕꓯꓽ ꓢꓲ ꓬꓲꓼ ꓠꓲꓹ ꓫꓵ ꓢꓲ ꓠꓬꓲ ꓟꓽ ꓧꓪꓸ ꓡꓰ ꓕꓯ ꓧꓪꓸ ꓡꓰ ꓢꓴ ꓔꓯ ꓡꓳꓸ ꓢꓲ ꓠꓲꓹ ꓟ ꓙꓻ ꓡꓰ ꓗꓴ ꓟꓽ ꓑꓶꓸ ꓓꓴ ꓥ ꓡꓳ꓿ ꓠꓲꓹ ꓟ ꓕꓲ ꓒꓳꓹ ꓐꓰ ꓧꓪꓽ ꓗꓳꓸ ꓓꓵ ꓕꓲ ꓒꓳꓹ ꓔꓬ ꓢ ꓓꓴ ꓚꓴ ꓠꓬ ꓝꓸ ꓓꓻ ꓟꓽ ꓑꓶꓸ ꓓꓴ ꓕꓱ ꓠꓬꓲꓽ ꓟ ꓡꓱꓸ ꓔꓯ ꓔꓲ ꓟꓳꓸ ꓣꓱꓽ ꓬꓰ ꓠ ꓗꓹ ꓡꓳ꓿ ꓣꓳ ꓠꓲꓹ ꓟ ꓐꓰ ꓖꓳ ꓓꓱ ꓔꓬ ꓢ ꓓꓴ ꓐꓱ ꓶ ꓞꓳ ꓫꓱꓽ ꓠ ꓗꓹ ꓟ ꓚꓴ ꓔꓯ ꓠꓬ ꓮꓽ ꓟ ꓥ ꓟꓲ ꓢꓷꓸ ꓔ ꓟ ꓥ ꓡꓳ꓿ ꓡꓯꓼ ꓕꓲ ꓬꓲꓼ ꓐ ꓡ ꓠꓹ ꓟ ꓠꓬ ꓟꓬꓽ ꓠꓬꓲ ꓣꓳ ꓚꓵˍ ꓡꓳ꓿ ꓕꓲ ꓠꓬꓲ ꓕꓲ ꓠꓬꓲ ꓖꓳ ꓓꓱ ꓢꓯꓼ ꓙꓳ ꓡꓰ ꓠ ꓜꓽ ꓠ ꓔ ꓡꓳ꓿ ꓢꓯꓼ ꓠꓯꓸ ꓞꓲꓼ ꓢꓲ ꓟꓽ ꓞꓲ ꓣꓳ ꓔꓯ ꓢꓯꓼ ꓙꓳ ꓡꓰ ꓝꓲˍ ꓟ ꓜꓽ ꓓꓴ ꓔꓯ ꓠꓬꓽ ꓠꓬꓲ ꓜꓽ ꓠ ꓗꓹ ꓟ ꓥ ꓡꓳ꓿ ꓠꓬꓲ ꓠꓹ ꓢꓲ ꓟꓬꓱꓽ ꓬꓰ ꓔꓬ ꓪ ꓢꓴ ꓙꓲꓽ ꓙꓲꓽ ꓡ ꓡ ꓬꓰˍ ꓟ ꓟꓽ ꓙꓳ ꓢꓴ ꓐꓴ ꓠꓬ ꓕꓲ ꓠꓬꓲ ꓗꓪ ꓠꓬꓲ ꓝꓲ ꓧꓶꓹ ꓢ ꓞꓲ ꓧꓶꓹ ꓞꓲ ꓞꓲ ꓡꓱ ꓡꓯꓼ ꓡꓱ ꓗꓷ ꓚꓵꓸ ꓬꓰ ꓓꓳ ꓠ ꓬꓰ ꓗꓷ ꓠ ꓔ ꓟ ꓥ ꓡꓳ꓿ ꓐ ꓡ ꓕꓯ ꓠꓬ ꓕꓲ ꓘꓳꓼ ꓕꓲ ꓧꓪꓹ ꓞꓲ ꓚꓲ ꓛꓬ ꓖꓳ ꓓꓱ ꓗꓪ ꓠꓻ ꓙꓳ ꓟꓽ ꓙꓳ ꓠꓯꓸ ꓞꓲ ꓦꓲ ꓗꓪ ꓙꓰ ꓢꓲ ꓡꓳꓸ ꓠꓬꓲ ꓠ ꓔ ꓡꓳ꓿ ꓝꓮꓲ ꓕꓲ ꓚꓱꓹ ꓠꓬ ꓠꓲꓹ ꓟ ꓓꓵꓽ ꓙꓽ ꓫꓸ ꓓꓴ ꓔꓯ ꓢ ꓡꓰ ꓝꓲˍ ꓟ ꓚꓱꓹ ꓔꓯ ꓣꓱꓽ ꓬꓰˍ ꓟ ꓕꓳ ꓶ ꓵˍ ꓟ ꓮ ꓡꓲ ꓫꓵꓽ ꓗꓪ ꓥ ꓟꓲ ꓜꓲꓻˍ ꓟ ꓔꓯ ꓡꓰ ꓡꓳꓸ ꓟꓳˍ ꓟ ꓠꓲꓹ ꓟ ꓗꓽ ꓖꓶ ꓗꓴˍ ꓟ ꓠꓲꓹ ꓟ ꓔꓯ ꓦꓵꓻ ꓠ ꓔ ꓟ ꓥ ꓡꓳ꓿ ꓖꓳ ꓓꓱ ꓐꓰ ꓠꓲꓹ ꓟ ꓔꓬ ꓢ ꓠꓹ ꓟ ꓐꓱ ꓶ ꓠꓬ ꓕꓯꓽ ꓢꓲ ꓗꓪ ꓐꓯ ꓗꓷ ꓟ ꓚꓱꓹ ꓐꓴ ꓔꓯ ꓞꓳ ꓫꓴ ꓠ ꓔ ꓟ ꓥ ꓡꓳ꓿ ꓮ ꓟꓶ ꓟ ꓤꓶꓻ ꓦꓬꓼ ꓠꓬꓲ ꓗꓪ ꓠꓬ ꓧꓪ ꓖꓳ ꓓꓱ ꓔꓬ ꓢ ꓟ ꓬꓲ ꓣꓱꓽ ꓛꓰ ꓔꓯ ꓢꓷꓸ ꓡ ꓗꓷ ꓗꓸ ꓠꓯꓸ ꓕꓯ ꓞꓳ ꓤ ꓐꓴ ꓠꓬ ꓠꓻ ꓡ ꓕꓯ ꓡꓰ ꓠꓻ ꓫꓬꓹ ꓟ ꓚꓱꓹ ꓢꓲ ꓟꓽ ꓞꓲ ꓟꓽ ꓒꓬꓱꓼ ꓡ ꓕꓯ ꓡꓰ ꓗꓽ ꓕ ꓟ ꓚꓱꓹ ꓔꓯ ꓣꓱꓽ ꓬꓰ ꓡ ꓔꓬ ꓟ ꓥ ꓡꓳ꓿ ꓕꓱ ꓟ ꓔꓯ ꓠ ꓠꓹ ꓔꓬ ꓟ ꓬꓲꓼ ꓤ ꓠꓬꓲ ꓤ ꓐꓴ ꓮꓽ ꓙꓵ ꓖꓳ ꓓꓴ ꓐꓰ ꓠꓲꓹ ꓟ ꓔꓬ ꓢ ꓢꓲ ꓗꓸ ꓞꓹ ꓟ ꓤꓶꓻ ꓔꓯ ꓘꓳ ꓣꓴ ꓐ ꓡ ꓝꓲ꓿ ꓮꓽ ꓙꓵ ꓢꓴ ꓧꓪ ꓧꓪ ꓔꓬ꓿ ꓮ ꓟꓶ ꓠꓬ ꓡꓳꓹ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓗꓷ ꓚꓵ ꓞꓲ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓗꓷ ꓩꓴ ꓡ ꓥꓳ꓿ ꓠ ꓠꓹ ꓢꓯꓼ ꓗꓷ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓳ ꓗꓷ ꓝꓲ꓿ ꓮꓽ ꓙꓵ ꓢꓴ ꓧꓪ ꓧꓪ ꓔꓬ꓿ꓠꓴ ꓚꓵ ꓣꓳ ꓔꓯ ꓪꓽ ꓜꓲ ꓡꓯ ꓘꓳ ꓟꓳꓻ ꓕꓲ ꓠꓬꓲ ꓗꓪ ꓐꓰ ꓪꓽ ꓠꓲꓹ ꓟ ꓗꓪ ꓟꓲ ꓡꓲ ꓟꓽ ꓓ ꓦ ꓐꓬꓱꓽ ꓟꓳꓻ ꓔꓬ ꓡꓳ꓿ ꓤ ꓗꓪ ꓬꓲꓼ ꓔ ꓥꓪ ꓬꓲꓼ ꓟꓬ ꓗꓳ ꓗꓴ ꓠꓴ ꓚꓵ ꓣꓳ ꓔꓯ ꓥꓪ ꓠꓲꓹ ꓟ ꓗꓪ ꓮ ꓟꓬ ꓗꓪ ꓛꓲ ꓠꓲꓹ ꓠꓹ ꓠꓲꓹ ꓠꓴ ꓟꓲ ꓮ ꓟꓬ ꓗꓪ ꓛꓲ ꓠꓴ ꓠꓲꓹ ꓚꓰ ꓣꓳ ꓡꓰ ꓟꓲ ꓒꓬꓱꓼ ꓡ ꓟꓽ ꓓ ꓟ ꓗꓽ ꓔ ꓓꓴ ꓙꓳˍ ꓡꓳ꓿ ꓥꓪ ꓠꓲꓹ ꓟ ꓓꓴ ꓙ ꓬꓲꓼ ꓟꓬ ꓡꓰ ꓥ ꓡꓳ꓿ ꓥꓪ ꓕꓯ ꓢꓲ ꓠꓴ ꓜꓲ ꓡꓳ ꓐꓰ ꓔꓬ ꓢ ꓓꓴ ꓥꓪ ꓕꓯ ꓢꓲ ꓠꓴ ꓟꓲ ꓓꓳ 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 ꓔꓬ ꓢ ꓐꓬ ꓟ ꓢꓲ ꓪꓰ ꓤ ꓟꓶ ꓡꓰ ꓤ ꓥꓪ ꓟ ꓗꓪ ꓐꓰ ꓔꓬ ꓟ ꓢꓲ ꓪꓰ ꓔꓯ ꓥꓪ ꓠꓽ ꓟꓽ ꓐꓲ ꓤ ꓟ ꓥꓪ ꓡꓯꓼ ꓒꓯꓹ ꓡꓰ ꓝꓲ ꓟ ꓬꓰ ꓥꓪ ꓟ ꓗꓪ ꓐꓰ ꓔꓬ ꓟ ꓢꓲ ꓪꓰ ꓐꓲ ꓜꓲ ꓜꓲ ꓡꓰ ꓕꓲ ꓢꓲ ꓡꓲ ꓥꓪ ꓥ ꓡꓳ꓿ ꓖꓶ ꓤ ꓗꓪ ꓐꓰ ꓥꓪ ꓟꓽ ꓪꓳ ꓠꓴ ꓔꓯ ꓥꓪ ꓠꓲꓹ ꓠꓴ ꓘꓴ ꓔꓬ ꓥꓳ꓿ ꓛꓲ ꓠꓲ ꓠꓹ ꓠꓲ ꓠꓴ ꓟꓲ ꓮ ꓟꓬ ꓗꓪ ꓛꓲ ꓠꓴ ꓠꓲ ꓙꓲ ꓞꓳ ꓡꓰ ꓟꓲ ꓣꓳ ꓡ ꓟ ꓓ ꓟ ꓔ ꓔ ꓓꓴ ꓙꓳˍ ꓡꓳ꓿ ꓥꓪ ꓠꓲꓹ ꓟ ꓓꓴ ꓙ ꓬꓲ ꓟꓬ ꓡꓲ ꓥ ꓡꓳ꓿ ꓥꓪ ꓔꓲ ꓢꓲ ꓠꓴ ꓜꓲ ꓡꓳ ꓐꓰ ꓔꓬ ꓢ ꓓꓴ ꓥꓪ ꓔꓲ ꓢꓲ ꓠꓴ ꓟꓲ ꓙꓳ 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 ꓔꓬ ꓢ ꓐꓬ ꓟ ꓢꓲ ꓪꓰ ꓤ ꓟꓶ ꓡꓰ ꓤ ꓡꓳ ꓟ ꓗꓪ ꓐꓰ ꓔꓬ ꓟ ꓢꓲ ꓪꓰ ꓔꓯ ꓥꓪ ꓠꓽ ꓟꓽ ꓐꓲ ꓤ ꓟ ꓥꓪ ꓡꓯꓼ ꓒꓯꓹ ꓡꓰ ꓝꓲ ꓟ ꓬꓰ ꓥꓪ ꓟ ꓗꓪ ꓐꓰ ꓔꓬ ꓟ ꓢꓲ ꓪꓰ ꓐꓲ ꓜꓲ ꓜꓲ ꓡꓰ ꓔꓲ ꓝꓲ ꓡꓲ ꓥꓪ ꓠꓴ ꓡꓳ꓿ ꓖꓶ ꓤ ꓗꓪ ꓐꓰ ꓥꓪ ꓟꓽ ꓪꓳ ꓠꓴ ꓔꓯ ꓥꓪ ꓠꓲꓹ ꓠꓴ ꓘꓴ ꓔꓬ ꓥꓳ꓿ ꓥꓪ ꓟ ꓗꓪ ꓐꓰ ꓔꓬ ꓟ ꓢꓲ ꓪꓰ ꓔꓯ ꓥꓪ ꓠꓽ ꓟꓽ ꓐꓲ ꓤ ꓟ ꓥꓪ ꓡꓯꓼ ꓒꓯꓹ ꓡꓰ ꓝꓲ ꓟ ꓬꓰ ꓥꓪ ꓟ ꓗꓪ ꓐꓰ ꓔꓬ ꓟ ꓢꓲ ꓪꓰ ꓐꓲ ꓜꓲ ꓜꓲ ꓡꓰ ꓔꓲ ꓜꓲ ꓡꓲ ꓥꓪ ꓠꓴ ꓡꓳ꓿ ꓖꓶ ꓤ ꓗꓪ ꓐꓰ ꓥꓪ ꓟꓽ ꓪꓳ ꓠꓴ ꓔꓯ ꓥꓪ ꓠꓲꓹ ꓠꓴ ꓘꓴ ꓔꓬ ꓥꓳ꓿ ꓖꓶ ꓤ ꓗꓪ ꓐꓰ